ᱟᱹᱞᱤᱧᱟᱜ ᱩᱯᱨᱩᱢ ᱵᱟᱝ ᱛᱟᱦᱮᱱᱟ, ᱧᱩᱛᱩᱢ ᱫᱚ ᱨᱟᱢᱨᱟᱭ ᱢᱩᱱᱫᱩᱭᱟ᱾ ᱤᱱᱠᱟ ᱫᱚ All India Ho Language Action Committee ᱡᱚ ᱵᱟᱭ ᱠᱟᱱᱟ, ᱤᱱᱟᱹ ᱨᱮ ᱱᱮᱥᱱᱟᱞ ᱯᱨᱮᱥᱤᱰᱮᱱᱴ ᱢᱮᱱᱟᱜ ᱞᱤᱧᱟ᱾ ᱤᱱᱟᱹ ᱞᱚᱜ ᱛᱮ ᱟᱵᱚ ᱠᱮᱧᱡᱽᱨᱤ ᱡᱤᱞᱟᱹ ᱨᱮ ᱡᱚ ᱢᱮᱱᱟᱜᱼᱟ ᱵᱤᱨᱥᱟ ᱢᱩᱱᱰᱟ ᱦᱚ ᱥᱚᱢᱟᱡᱽ ᱢᱟᱨᱥᱟᱞ ᱟᱠᱷᱲᱟ, ᱤᱱᱟᱹ ᱨᱮ ᱥᱚᱵᱷᱟᱯᱚᱛᱤ ᱢᱮᱱᱟᱜ ᱞᱤᱧᱟ ᱱᱟᱜ ᱫᱚ᱾ ᱟᱪᱪᱷᱟ, ᱱᱮ ᱡᱮ 16 ᱛᱟᱹᱨᱤᱠᱷ ᱛᱮ ᱵᱟᱭᱤᱠ ᱨᱟᱞᱤ ᱡᱚ ᱚᱞ ᱛᱟᱦᱮᱱᱟ ᱦᱚ ᱵᱷᱟᱥᱟ ᱞᱟᱹᱜᱤᱫ, ᱱᱮᱱᱟ ᱤᱫᱤ ᱠᱟᱛᱮ ᱢᱤᱫ ᱵᱟᱨ ᱯᱚᱫ ᱵᱤᱱ ᱞᱟᱹᱭ᱾ ᱟᱵᱮᱱᱟᱜ ᱫᱟᱱ ᱜᱮᱭᱟᱵᱮᱱ, ᱟᱵᱚ ᱵᱷᱟᱨᱚᱛᱤᱭᱚ ᱥᱚᱝᱵᱤᱫᱷᱟᱱ ᱟᱯᱱᱟ ᱟᱯᱱᱟ ᱱᱤᱡᱮᱨ ᱢᱟᱛᱨᱤᱵᱷᱟᱥᱟ, ᱚᱠᱚᱭᱟᱜ ᱢᱮᱱᱟᱜ ᱢᱟᱛᱨᱤᱵᱷᱟᱥᱟ ᱛᱮ ᱯᱟᱲᱦᱟᱣ ᱛᱮ ᱚᱫᱷᱤᱠᱟᱨ ᱮ ᱮᱢ ᱟᱠᱟᱫ ᱵᱚ᱾ ᱤᱱᱟᱹ ᱢᱮᱱᱛᱮ ᱱᱟ ᱟᱞᱮ ᱡᱚ ᱦᱚ ᱵᱷᱟᱥᱟ ᱢᱮᱱᱫᱚ ᱢᱮᱱᱟᱜᱼᱟ, ᱦᱚ ᱦᱟᱭᱟᱢ ᱢᱮᱱᱛᱮ, ᱤᱱᱟᱹ ᱠᱚᱢ ᱥᱮ ᱠᱚᱢ 35 ᱴᱩ 40 ᱞᱟᱠᱷᱥ ᱦᱚ ᱠᱚ ᱡᱟᱭᱜᱟ ᱨᱮ ᱛᱟᱦᱮᱱᱟ ᱠᱚ ᱱᱤᱭᱟᱹ᱾ ᱤᱱᱟᱹ ᱢᱮᱱᱛᱮ ᱱᱟ ᱢᱮᱱᱫᱚ ᱫᱩᱠ ᱨᱮᱭᱟᱜ ᱠᱟᱛᱷᱟ ᱡᱮ ᱟᱵᱚ ᱱᱟᱜ ᱛᱚᱠ ᱥᱚᱨᱠᱟᱨ ᱯᱟᱦᱴᱟ ᱥᱟᱝᱵᱤᱫᱷᱟᱱᱤᱠ ᱢᱟᱱᱱᱚᱛᱟ ᱠᱟ ᱧᱟᱢ ᱟᱠᱟᱱᱟ᱾ ᱤᱱᱟᱹ ᱪᱮᱫ ᱞᱮᱠᱟᱛᱮ ᱟᱵᱚ ᱦᱚ ᱵᱷᱟᱥᱟ ᱥᱚᱝᱵᱤᱫᱷᱟᱱ ᱨᱮ ᱚᱥᱴᱚᱢ ᱥᱩᱪᱤ ᱨᱮ ᱟᱫᱮᱨᱚᱜᱼᱟ, ᱤᱱᱟᱹ ᱢᱮᱱᱛᱮ ᱪᱟᱹᱞᱩ ᱠᱟᱱᱟ᱾ ᱟᱫᱚ ᱛᱮᱦᱮᱧ ᱡᱚ 16 ᱛᱟᱹᱨᱤᱠᱷ ᱛᱮ 23 ᱛᱟᱹᱨᱤᱠᱷ ᱡᱚ ᱵᱷᱩᱵᱽᱱᱮᱥᱚᱨ, ᱵᱮᱴᱟᱱᱟ ᱵᱷᱩᱵᱽᱱᱮᱥᱚᱨ ᱢᱮᱱᱛᱮ ᱡᱚ ᱯᱨᱳᱜᱨᱟᱢ ᱢᱮᱱᱟᱜᱼᱟ᱾ ᱤᱱᱟᱹ ᱫᱚ ᱟᱵᱚᱣᱟᱜ ᱛᱟᱦᱮᱱᱟ, ᱟᱵᱚ ᱟᱫᱟᱱ ᱜᱮᱭᱟᱵᱮᱱ, ᱳᱰᱤᱥᱟ ᱥᱴᱮᱴ ᱨᱮ ᱱᱟ ᱟᱵᱚ ᱟᱞᱮᱭᱟᱜ ᱦᱚ ᱵᱷᱟᱥᱟ ᱢᱟᱱᱮ ᱫᱤᱛᱤᱭᱚ ᱨᱟᱡᱽ ᱵᱷᱟᱥᱟ ᱦᱤᱥᱟᱹᱵ ᱛᱮ ᱥᱤᱠᱨᱤᱛᱤ ᱧᱟᱢ ᱢᱮᱱᱛᱮ ᱞᱟᱹᱜᱤᱫ ᱛᱮ ᱤᱱᱟᱹ ᱫᱟᱹᱵᱤ ᱤᱫᱤ ᱠᱟᱛᱮ ᱞᱮ ᱥᱮᱱᱚᱜ ᱛᱟᱦᱮᱱᱟ᱾ ᱫᱤᱛᱤᱭᱚ ᱨᱮ ᱟᱵᱚᱣᱟᱜ ᱛᱟᱦᱮᱱᱟ, ᱟᱵᱚ ᱡᱚ MLA teacher ᱠᱚ ᱢᱮᱱᱟᱜ ᱠᱚᱣᱟ ᱢᱟᱞᱴᱤᱞᱤᱝᱜᱩᱣᱟᱞ ᱮᱰᱩᱠᱮᱥᱚᱱ ᱤᱭᱟᱹ ᱯᱨᱳᱜᱨᱟᱢ ᱨᱮ, ᱚᱸᱰᱮ 500 ᱛᱮ ᱯᱩᱨᱟᱹ ᱥᱠᱩᱞ ᱠᱚ ᱢᱮᱱᱟᱜ ᱠᱚᱣᱟ, ᱚᱸᱰᱮ ᱪᱤ MLA teacher ᱠᱚ ᱱᱟᱝ ᱦᱚ ᱵᱷᱟᱥᱟ ᱛᱮᱠᱚ ᱟᱯᱚᱭᱮᱱᱴᱢᱮᱱᱴ ᱠᱚ ᱧᱟᱢ ᱛᱮᱭᱟᱜ ᱠᱟᱡᱤ᱾ ᱤᱱᱟᱹ ᱢᱤᱫᱴᱟᱝ ᱫᱟᱹᱵᱤ ᱢᱮᱱᱟᱜᱼᱟ᱾ ᱯᱞᱟᱥ ᱟᱵᱚᱱᱟᱜ ᱡᱚ ᱢᱮᱱᱟᱜᱼᱟ ᱯᱨᱤ ᱯᱨᱟᱭᱢᱟᱨᱤ ᱥᱠᱩᱞ, ᱚᱠᱟ ᱪᱮ ᱚᱝᱜᱚᱱᱵᱟᱲᱤ ᱢᱮᱱ ᱛᱟᱦᱮᱱᱟ, ᱮᱸᱰᱮ ᱳᱰᱤᱥᱟ ᱜᱚᱵᱷᱢᱮᱱᱴᱟᱜ ᱢᱮᱱᱟᱜᱼᱟ ᱡᱳᱡᱚᱱᱟ ᱪᱤ ᱟᱵᱚ ᱮᱸᱰᱮ ᱚᱨᱩᱬᱤᱢᱟ ᱢᱮᱱᱛᱮ ᱢᱤᱫᱴᱟᱝ ᱯᱨᱚᱡᱮᱠᱴ ᱢᱮᱱᱟᱜᱼᱟ᱾ ᱮᱸᱰᱮ ᱫᱚ ᱱᱟᱝ ᱟᱯᱱᱟ ᱵᱷᱟᱥᱟ ᱛᱮ, ᱱᱤᱡᱮᱨ ᱱᱤᱡᱮᱨ ᱵᱷᱟᱥᱟ ᱛᱮ ᱚᱱᱟ ᱮᱸᱰᱮ ᱦᱚᱱ ᱠᱚᱠᱚ ᱯᱟᱲᱦᱟᱣ ᱛᱮᱭᱟᱜ ᱠᱟᱡᱤ᱾ ᱚᱸᱰᱮ ᱚᱠᱚᱱ ᱠᱚ ᱚᱝᱜᱚᱱᱵᱟᱲᱤ ᱢᱟᱥᱴᱟᱨ ᱠᱚ ᱟᱠᱚ ᱦᱚ ᱵᱷᱟᱥᱟ ᱮᱛᱚᱱ ᱛᱮᱭᱟᱜ ᱠᱟᱡᱤ, ᱴᱨᱮᱱᱤᱝ ᱧᱟᱢ ᱛᱮᱭᱟᱜ ᱠᱟᱡᱤ᱾ ᱤᱱᱟᱹ ᱢᱤᱫᱴᱟᱝ ᱰᱤᱢᱟᱱᱰ ᱛᱟᱦᱮᱱ ᱛᱤᱧᱟᱹ᱾ ᱯᱞᱟᱥ ᱤᱱᱟᱹ ᱞᱟᱜᱟᱫ ᱛᱮ ᱟᱵᱚ ᱡᱮ ᱚᱱᱟ ᱤᱭᱟᱹ ᱟᱵᱚᱱᱟᱜ ᱵᱤᱥᱥᱚᱵᱤᱫᱽᱫᱟᱞᱚᱭ ᱠᱚᱨᱮ, ᱟᱵᱚ ᱵᱟᱨᱤᱯᱟᱫᱟ ᱨᱮ ᱡᱮ ᱵᱤᱥᱥᱚᱵᱤᱫᱽᱫᱟᱞᱚᱭ ᱢᱮᱱᱟᱜᱼᱟ, ᱮᱱᱨᱮ ᱟᱵᱚᱱᱟᱜ ᱪᱮᱫ ᱞᱮᱠᱟᱛᱮ PG ᱞᱮᱵᱮᱞ ᱛᱚᱠ ᱦᱚ ᱵᱷᱟᱥᱟ ᱛᱮ ᱯᱟᱲᱦᱟᱣ ᱢᱮᱱᱛᱮ, ᱯᱟᱲᱦᱟᱣ ᱪᱟᱹᱞᱩ ᱠᱮ ᱢᱮᱱᱛᱮ ᱤᱱᱟᱹ ᱰᱤᱢᱟᱱᱰ ᱢᱮᱱᱟᱜᱼᱟ᱾ ᱤᱱᱟᱹ ᱢᱮᱱᱛᱮ ᱱᱮᱜᱼᱮ ᱥᱚᱵᱮᱱ ᱥᱩᱯᱨᱮ ᱨᱮᱭᱟᱜ ᱵᱷᱟᱥᱟ ᱨᱤᱞᱮᱴᱮᱰ ᱟᱱᱫᱳᱞᱚᱱ, ᱥᱤᱠᱠᱷᱟ ᱨᱤᱞᱮᱴᱮᱰ ᱡᱤᱱᱤᱥ ᱤᱫᱤ ᱠᱟᱛᱮ ᱟᱞᱮ ᱱᱚᱣᱟ ᱫᱚ ᱵᱷᱩᱵᱽᱱᱮᱥᱚᱨ ᱨᱮ ᱛᱮ 16 ᱛᱟᱹᱨᱤᱠᱷ ᱛᱮᱞᱮ ᱥᱴᱟᱨᱴ ᱛᱟᱦᱮᱱᱟ ᱥᱚᱵᱮᱱ ᱦᱟᱹᱛᱩ, ᱢᱟᱱᱮ ᱡᱤᱞᱟ ᱳᱰᱤᱥᱟ ᱨᱮ ᱡᱟ ᱡᱟ ᱦᱚ ᱦᱟᱹᱛᱩ ᱢᱮᱱᱟᱜ ᱠᱚ, ᱥᱚᱵᱮᱱ ᱠᱚᱵᱷᱚᱨ ᱠᱟᱛᱮ ᱵᱟᱭᱤᱠ ᱨᱮᱞᱤ ᱠᱟᱛᱮ ᱦᱟᱹᱛᱩ ᱦᱟᱹᱛᱩ ᱢᱤᱫᱴᱮᱱ ᱥᱚᱪᱮᱛᱚᱱ ᱥᱨᱤᱥᱴᱤ ᱦᱩᱭᱩᱜᱼᱟ᱾ ᱤᱱᱟᱹ ᱦᱤᱞᱳᱜ ᱛᱮ 23 ᱛᱟᱹᱨᱤᱠᱷ ᱢᱩᱥᱤᱧ ᱵᱤᱴᱟᱱᱟ ᱵᱷᱩᱵᱽᱱᱮᱥᱚᱨ ᱨᱮ, ᱮᱱᱨᱮ ᱢᱚᱦᱟᱨᱟᱞᱤ ᱞᱮᱠᱟ ᱟᱵᱚᱣᱟᱜ ᱢᱤᱫᱴᱮᱱ ᱯᱤᱥᱯᱷᱩᱞ ᱨᱟᱞᱤ ᱮᱠᱷᱚᱱ ᱠᱚ ᱢᱮᱱᱮᱭᱟ᱾ ᱮᱱᱨᱮ ᱞᱳᱭᱟᱨ AG ᱪᱷᱚᱠᱚ ᱨᱮ ᱮᱱᱨᱮ ᱢᱤᱴᱤᱝ ᱦᱚᱵᱚᱜᱼᱟ᱾ ᱤᱱᱟᱹ ᱦᱤᱞᱳᱜ ᱛᱮ ᱢᱩᱠᱷᱭᱚᱢᱚᱱᱛᱨᱤ ᱛᱮ ᱡᱚᱠᱟ ᱚᱱᱟ ᱠᱚ ᱢᱮᱢᱳᱨᱮᱱᱰᱟᱢ ᱮᱢᱟᱭ ᱛᱮᱭᱟᱜ ᱡᱳᱡᱚᱱᱟ ᱠᱚ ᱢᱮᱱᱟᱜᱼᱟ᱾ ᱮᱱ ᱟᱨ ᱛᱮ ᱵᱞᱚᱠ ᱠᱚᱨᱮ ᱨᱟᱞᱤ ᱦᱚᱵᱚᱜᱼᱟ, ᱵᱞᱚᱠ ᱞᱮᱵᱮᱞ ᱨᱮ, ᱰᱤᱥᱴᱨᱤᱠᱴ ᱞᱮᱵᱮᱞ ᱨᱮ, ᱵᱞᱚᱠ ᱨᱮ, ᱵᱞᱚᱠ BDO ᱠᱚ, ᱤᱱᱟᱹᱛᱮ ᱥᱟᱵ ᱠᱚᱞᱮᱠᱴᱚᱨ ᱠᱚ, ᱤᱱᱟᱹᱛᱮ ᱡᱤᱞᱟ ᱥᱛᱚᱨ ᱨᱮ ᱡᱤᱞᱟᱯᱟᱲ ᱠᱚ, ᱟᱠᱚ ᱥᱚᱵᱮᱱ ᱤᱱᱟᱹ ᱤᱫᱤ ᱠᱟᱛᱮ ᱢᱮᱢᱳᱨᱮᱱᱰᱟᱢ ᱠᱚ ᱮᱢᱚᱜ ᱛᱮᱭᱟᱜ ᱡᱳᱡᱚᱱᱟ ᱪᱟᱹᱞᱩ ᱟᱠᱟᱱᱟ᱾ ᱟᱪᱪᱷᱟ, ᱱᱮᱱ ᱡᱚ ᱵᱷᱟᱥᱟ ᱤᱫᱤ ᱠᱟᱛᱮ ᱡᱚ ᱨᱟᱞᱤ ᱦᱚᱵᱟᱜ ᱛᱟᱱᱟ, ᱟᱪᱪᱷᱟ, ᱱᱮᱱ ᱨᱟᱞᱤ, ᱱᱮᱱ ᱞᱮᱠᱟᱱ ᱨᱟᱞᱤ ᱠᱚ ᱟᱭᱟᱨ ᱛᱮ ᱪᱮᱫ ᱞᱮᱠᱟ ᱯᱮ ᱩᱰᱩᱠ ᱵᱮᱴᱟ ᱞᱮᱱᱟ? ᱟᱭᱟᱨ ᱛᱮ ᱦᱚᱵᱟ ᱞᱮᱱ ᱜᱮᱭᱟ, ᱦᱚᱵᱟ ᱫᱚ ᱠᱟ ᱢᱮᱱᱛᱮ ᱫᱚ ᱠᱟ ᱜᱮ᱾ ᱟᱵᱮᱱ ᱟᱫᱟᱱ ᱜᱮ ᱚᱱᱛᱮ 2018 ᱨᱮ ᱢᱤᱥᱮ ᱥᱮᱱ ᱞᱮᱱᱟ ᱠᱚ ᱫᱤᱞᱞᱤ᱾ ᱮᱱᱨᱮ ᱨᱟᱡᱽᱱᱟᱛᱷ ᱥᱤᱝ ᱛᱟᱹᱠᱤᱱ ᱜᱨᱤᱦᱚ ᱢᱚᱱᱛᱨᱤ ᱠᱤᱱ ᱛᱟᱦᱮᱸ ᱠᱟᱱᱟ᱾ ᱮᱱ ᱥᱚᱢᱚᱭ ᱨᱮ ᱟᱹᱠᱤᱱ ᱡᱟᱜᱟᱨ ᱠᱤᱱ ᱛᱮ ᱱᱮᱱᱟ ᱠᱚ ᱫᱟᱹᱵᱤ ᱩᱯᱚᱥᱛᱷᱟᱯᱚᱱᱟ ᱦᱚᱵᱟ ᱞᱮᱱᱟ᱾ ᱟᱹᱠᱤᱱ ᱦᱚᱸ ᱟᱥᱣᱟᱥᱚᱱᱟ ᱠᱤᱱ ᱮᱢ ᱞᱮᱫᱟ ᱪᱮ ᱠᱟ ᱜᱮ ᱟᱯᱮᱭᱟᱜ ᱫᱚ ᱱᱤᱢᱤᱱ ᱥᱚᱝᱠᱷᱟ ᱨᱮ ᱢᱮᱱᱟᱜ ᱯᱮᱭᱟ, ᱱᱤᱥᱪᱤᱛ ᱨᱩᱯ ᱨᱮ ᱟᱞᱮ ᱞᱮ ᱵᱤᱪᱟᱨᱮᱭᱟ ᱢᱮᱱᱛᱮ ᱠᱚ ᱢᱮᱱ ᱞᱮᱫᱟ᱾ ᱢᱮᱱᱫᱚ 2018 ᱠᱚᱨᱮ ᱱᱟᱦᱟᱜ 2022 ᱦᱚᱵᱟᱭᱮᱱ ᱜᱮᱭᱟ᱾ ᱮᱱᱫᱚ ᱱᱟᱦᱟᱜ ᱛᱚ ᱤᱱᱟᱹᱨᱮ ᱠᱮᱱᱫᱨᱚ ᱥᱚᱨᱠᱟᱨ ᱡᱟᱦᱟᱱᱟᱜ ᱚᱱᱠᱟ ᱵᱤᱪᱟᱨ ᱠᱮᱫᱟ᱾ ᱤᱱᱟᱹ ᱢᱮᱱᱛᱮ ᱥᱮᱱᱚᱜ ᱮᱱ ᱟᱞᱮ ᱚᱜᱚᱥᱴ 8 ᱛᱟᱹᱨᱤᱠᱷ ᱨᱮ ᱫᱚᱞ ᱟᱵᱚ ᱫᱤᱞᱞᱤ ᱢᱮᱱᱛᱮ ᱢᱤᱫᱴᱮᱱ ᱯᱨᱳᱜᱨᱟᱢ ᱛᱟᱦᱮᱸ ᱠᱟᱱᱟ᱾ ᱮᱱᱨᱮ ᱟᱵᱚ ᱥᱟᱵᱮᱱ ᱯᱟᱭᱛᱮ, ᱢᱟᱱᱮ ᱚᱞ ᱤᱱᱰᱤᱭᱟ ᱯᱟᱭᱛᱮ ᱥᱟᱵᱮᱱ, ᱢᱟᱱᱮ ᱪᱷᱮ ᱴᱩ ᱥᱴᱮᱴ, ᱩᱲᱤᱥᱥᱟ, ᱡᱷᱟᱲᱠᱷᱚᱸᱰ, ᱵᱮᱝᱜᱚᱞ, ᱪᱷᱚᱛᱛᱤᱥᱜᱚᱲ, ᱟᱥᱟᱢ, ᱳᱭᱮᱥᱴ ᱵᱮᱝᱜᱚᱞ, ᱤᱱᱠᱟ ᱥᱟᱵᱮᱱ ᱯᱟᱭᱛᱮ ᱨᱤᱯᱨᱮᱡᱮᱱᱴ ᱥᱮᱱ ᱞᱮᱱᱛᱮ ᱮᱱᱨᱮ ᱢᱟᱱᱮ ᱫᱤᱞᱞᱤ ᱫᱚᱠᱷᱚᱞ ᱟᱛᱩ ᱛᱮᱞᱮ ᱦᱤᱡᱩᱜ ᱞᱮᱱᱟ᱾ ᱤᱱᱟᱹ ᱨᱮᱭᱟᱜ ᱯᱷᱚᱞᱳ ᱟᱯ ᱟᱠᱥᱚᱱ ᱦᱤᱥᱟᱹᱵ ᱛᱮ ᱱᱟᱦᱟᱜ ᱫᱚ ᱱᱤᱭᱟᱹ ᱠᱚ ᱥᱟᱵᱮᱱ ᱟᱸᱰᱚ ᱥᱮ ᱟᱱᱫᱳᱞᱚᱱᱟᱛᱢᱚᱠ ᱯᱚᱱᱛᱷᱟ ᱱᱟᱦᱟᱜ ᱫᱚ ᱜᱨᱚᱦᱚᱱ ᱨᱮᱭᱟᱜ ᱡᱳᱡᱚᱱᱟ ᱪᱟᱹᱞᱩ ᱟᱠᱟᱱᱟ᱾ ᱟᱪᱪᱷᱟ, ᱱᱮᱱ ᱵᱷᱟᱥᱟ ᱤᱫᱤ ᱠᱟᱛᱮ ᱜᱮ ᱟᱸᱰᱚᱢ ᱞᱤᱧ ᱠᱩᱞᱤ ᱵᱤᱱᱟ᱾ ᱱᱮᱱ ᱡᱚ ᱪᱤᱢᱤᱱ ᱪᱤᱢᱤᱱ ᱡᱟᱭᱜᱟ ᱠᱚᱨᱮ ᱟᱵᱚ ᱦᱚᱲ ᱠᱚᱜᱮ ᱟᱵᱚ ᱵᱷᱟᱥᱟ ᱠᱚ ᱨᱤᱝ ᱪᱟᱵᱟ ᱠᱮᱫᱟ, ᱚᱱᱟ ᱩᱰᱤᱭᱟ ᱠᱚᱛᱮ ᱪᱮ ᱦᱤᱱᱫᱤ ᱠᱚᱛᱮ ᱠᱚ ᱡᱟᱜᱟᱨ ᱛᱟᱱᱟ, ᱱᱮ ᱱᱚᱝᱠᱟᱱ ᱦᱚᱲ ᱠᱚ ᱪᱤᱱᱟᱜ ᱢᱮᱥᱮᱡᱽ ᱵᱤᱱ ᱮᱢᱟ ᱠᱚᱣᱟ? ᱤᱱᱟᱹ ᱜᱮᱞᱤᱧ ᱢᱮᱥᱮᱡᱽ ᱠᱚ ᱫᱚ ᱱᱮᱱ ᱞᱮᱠᱟ ᱛᱟᱹᱞᱤᱧ ᱛᱟᱦᱮᱱᱟ ᱟᱹᱞᱤᱧ ᱯᱮ ᱛᱮ᱾ ᱤᱱᱟᱹ ᱢᱮᱱᱛᱮ All India Ho Language Action Committee plus ᱟᱵᱚ ᱪᱮᱫ ᱞᱮᱠᱟ ᱱᱚᱰᱮ ᱠᱤᱧᱡᱷᱤᱨ ᱨᱮ ᱵᱤᱨᱥᱟ ᱢᱩᱱᱰᱟ ᱦᱚ ᱥᱚᱢᱟᱡᱽ ᱢᱟᱨᱥᱟᱞ ᱟᱠᱷᱲᱟ ᱢᱮᱱᱟᱜᱼᱟ, ᱤᱱᱠᱟ ᱥᱟᱵᱮᱱ ᱯᱟᱭ ᱥᱩᱯᱩᱨ ᱨᱮ ᱞᱳᱠᱟᱞ ᱚᱨᱜᱟᱱᱟᱭᱡᱮᱥᱚᱱ ᱠᱚ ᱢᱮᱱᱟᱜᱼᱟ᱾ ᱥᱟᱵᱮᱱ ᱱᱮᱱ ᱚᱨᱜᱟᱱᱟᱭᱡᱮᱥᱚᱱ ᱠᱚᱣᱟᱜ ᱢᱟᱫᱽᱫᱷᱚᱢ ᱛᱮ All India Ho Language Action Committee supervision ᱛᱮ ᱱᱮᱜᱼᱮ ᱱᱮᱱ ᱥᱚᱪᱮᱛᱚᱱᱛᱟ ᱯᱨᱳᱜᱨᱟᱢ ᱠᱚ ᱵᱟᱭᱚᱜ ᱛᱟᱱᱟ, ᱛᱟᱠᱤ ᱟᱵᱚ ᱢᱟᱛᱨᱩᱵᱷᱟᱥᱟ ᱟᱞᱟᱠ ᱟᱵᱚ ᱨᱤᱧ, ᱢᱟᱛᱨᱩᱵᱷᱟᱥᱟ ᱵᱚ ᱨᱤᱧ ᱠᱮᱫᱟ ᱢᱟᱱᱮ ᱟᱵᱚ ᱮᱸᱜᱟ ᱟᱯᱩ ᱵᱚ ᱨᱤᱧ ᱠᱮᱫ ᱠᱤᱱ ᱞᱮᱠᱟᱱ ᱡᱩᱲᱤ᱾ ᱤᱱᱟᱹ ᱢᱮᱱᱛᱮ ᱤᱱᱟᱹ ᱨᱮᱭᱟᱜ ᱥᱚᱪᱮᱛᱚᱱᱛᱟ ᱠᱟᱨᱡᱚᱠᱨᱚᱢ ᱮᱥᱯᱩᱨᱮ ᱪᱟᱹᱞᱩ ᱠᱟᱱᱟ ᱟᱫᱚ ᱜᱚᱴᱟ ᱢᱩᱞᱤ᱾ ᱟᱪᱪᱷᱟ, ᱚᱨᱟᱝ ᱪᱤᱛᱤ ᱤᱫᱤ ᱠᱟᱛᱮ ᱪᱮᱫ ᱞᱮᱠᱟ ᱵᱤᱱ ᱩᱰᱩᱠ ᱛᱟᱦᱮᱱᱟ? ᱚᱨᱟᱝ ᱪᱤᱛᱤ ᱟᱵᱚᱣᱟᱜ ᱛᱟᱦᱮᱱ ᱞᱮᱵᱮᱱ, ᱵᱷᱟᱥᱟ ᱟᱵᱚᱣᱟᱜ ᱛᱟᱦᱮᱱ ᱢᱤᱫ ᱟᱵᱚ ᱡᱟᱜᱟᱨ ᱛᱟᱱᱛᱮ ᱟᱵᱚᱣᱟᱜ ᱛᱟᱦᱮᱱᱟ ᱦᱟᱭᱟᱢ ᱪᱤ ᱵᱷᱟᱥᱟ᱾ ᱮᱱ ᱵᱷᱟᱥᱟ ᱪᱮᱫ ᱞᱮᱠᱟᱛᱮ ᱯᱮᱱ ᱮᱱᱰ ᱯᱮᱯᱟᱨ ᱨᱮ ᱫᱚᱦᱚ, ᱦᱳᱣᱟᱭᱤᱴ ᱯᱮᱯᱟᱨ ᱵᱚ ᱨᱤᱯᱨᱮᱡᱮᱱᱴ ᱮᱭᱟ, ᱚᱞᱮ ᱟᱵᱚ ᱵᱞᱮᱠ ᱮᱱᱰ ᱦᱳᱣᱟᱭᱤᱴ, ᱮᱱ ᱚᱨᱟᱝ ᱪᱤᱛᱤ ᱟᱵᱚᱣᱟᱜ ᱛᱟᱦᱮᱱ ᱞᱤᱯᱤ ᱪᱮ ᱚᱠᱚᱱᱟ ᱥᱠᱨᱤᱯᱴ ᱠᱚ ᱢᱮᱱᱮᱭᱟ, ᱚᱠᱚᱱᱟ ᱵᱷᱟᱥᱟ ᱨᱮᱭᱟᱜ ᱡᱤᱵᱚᱱ ᱢᱮᱱ ᱨᱮ ᱚᱛᱭᱩᱠᱛᱤ ᱦᱚᱵᱚᱜᱼᱟ᱾ ᱤᱱᱟᱹ ᱢᱮᱱᱛᱮ ᱤᱱᱟᱹ ᱚᱨᱟᱝ ᱪᱤᱛᱤ ᱫᱚ ᱟᱞᱮ ᱱᱟᱜ ᱥᱟᱵᱮᱱ ᱯᱨᱟᱭ ᱵᱞᱚᱠ ᱨᱮ ᱮᱥᱩ ᱡᱟᱭᱜᱟ, ᱵᱚᱦᱩᱛ ᱡᱟᱭᱜᱟ ᱨᱮᱱᱟᱜ ᱵᱞᱚᱠ ᱨᱮ ᱯᱚᱧᱪᱟᱭᱮᱛ ᱞᱮᱵᱮᱞ ᱠᱚᱨᱮ ᱯᱟᱲᱦᱟᱣ ᱠᱚ ᱪᱟᱹᱞᱩ ᱟᱠᱟᱱᱟ ᱤᱱᱟᱹ ᱚᱨᱟᱝ ᱪᱤᱛᱤ ᱞᱟᱹᱜᱤᱫ ᱛᱮ᱾ ᱤᱱᱟᱹ ᱦᱚ ᱵᱷᱟᱥᱟ ᱚᱠᱚᱱᱟᱛᱮ ᱚᱞᱚᱜᱼᱟ, ᱤᱱᱟᱹ ᱟᱵᱚᱣᱟᱜ ᱛᱟᱦᱮᱱᱟ ᱮᱱ ᱥᱠᱨᱤᱯᱴ ᱜᱮ ᱟᱵᱚᱣᱟᱜ ᱛᱟᱦᱮᱱᱟ ᱚᱨᱟᱝ ᱪᱤᱛᱤ ᱫᱚ᱾ ᱚᱠᱟ ᱪᱮ ᱯᱚᱱᱰᱤᱛ ᱞᱟᱠᱷᱚᱫᱨᱟ ᱛᱟᱹᱠᱤᱱ ᱤᱱᱟᱹ ᱠᱤᱱ ᱟᱵᱤᱥᱠᱟᱨ ᱞᱮᱫᱟ᱾ ᱤᱱᱟᱹ ᱪᱟᱹᱞᱩ ᱟᱠᱟᱱᱟ ᱯᱟᱲᱦᱟᱣ ᱠᱚ ᱥᱮᱵᱮᱱ ᱯᱟᱥ, ᱯᱨᱚᱪᱟᱨ ᱯᱨᱚᱥᱟᱨ ᱮᱥᱯᱩᱨᱮ ᱚᱵᱟ ᱟᱠᱟᱱᱟ᱾ ᱤᱱᱟᱹ ᱨᱮᱭᱟᱜ ᱪᱮᱛᱟᱱ ᱨᱮ ᱥᱟᱦᱤᱛᱭᱚ ᱨᱮᱱᱟᱜ ᱫᱚ ᱮᱥᱯᱩᱨᱮ ᱰᱮᱵᱷᱞᱚᱯ ᱠᱤᱛᱟᱹᱵ ᱠᱚ, ᱵᱷᱟᱥᱟ ᱠᱚ ᱥᱚᱵ ᱮᱥᱯᱩᱨᱮ ᱚᱞ ᱥᱤᱠᱷᱟᱭᱮᱱᱟ ᱤᱱᱟᱹ ᱨᱮ᱾ ᱟᱪᱪᱷᱟ, ᱱᱮᱱ ᱡᱚ ᱚᱨᱟᱝ ᱪᱤᱛᱤ ᱤᱫᱤ ᱠᱟᱛᱮ ᱥᱚᱨᱠᱟᱨ ᱢᱟᱱᱭᱚᱛᱟ ᱮᱢ ᱠᱮ ᱢᱮᱱᱛᱮ ᱤᱱᱟᱹ ᱤᱥᱩ ᱫᱚ ᱠᱟᱯᱨᱤ ᱠᱮ ᱛᱟᱦᱮᱱᱟ ᱪᱮᱫᱟᱜ? ᱚᱨᱟᱝ ᱪᱤᱛᱤ ᱫᱚ ᱧᱮᱞᱮ ᱵᱮᱱ, ᱟᱵᱮᱱ ᱥᱚᱝᱵᱤᱫᱷᱟᱱ ᱨᱮ ᱚᱠᱚᱱᱟᱜ ᱟᱴᱷᱣᱟ ᱥᱩᱪᱤ ᱨᱮ ᱢᱟᱱᱭᱚᱛᱟ ᱮᱢ ᱛᱮᱭᱟᱜ ᱫᱚ ᱤᱱᱟᱹ ᱟᱵᱚᱣᱟᱜ ᱛᱟᱦᱮᱱᱟ ᱵᱷᱟᱥᱟ᱾ ᱚᱨᱟᱝ ᱪᱤᱛᱤ ᱥᱠᱨᱤᱯᱴ ᱫᱚ ᱠᱟᱜᱮ᱾ ᱟᱵᱚ ᱡᱩᱫᱤ ᱵᱷᱟᱥᱟ ᱢᱟᱱᱭᱚᱛᱟ ᱧᱟᱢ ᱠᱮᱭᱟ, ᱮᱱᱫᱚ ᱚᱴᱳᱢᱮᱴᱤᱠ ᱚᱨᱟᱝ ᱮᱱ ᱨᱮᱭᱟᱜ ᱥᱠᱨᱤᱯᱴ ᱛᱮ ᱟᱵᱚ ᱨᱤᱯᱨᱮᱡᱮᱱᱴ ᱵᱚ ᱮᱢ, ᱚᱞ ᱵᱚ ᱫᱟᱲᱮᱭᱟᱜᱼᱟ, ᱚᱞ ᱯᱟᱲᱦᱟᱣ ᱥᱚᱵᱮᱱᱟᱜ ᱦᱚᱸ ᱫᱟᱲᱮᱭᱟᱜᱼᱟ᱾ ᱚᱱᱟ ᱫᱚ ᱚᱴᱳᱢᱮᱴᱤᱠ ᱯᱨᱚᱥᱮᱥ ᱛᱟᱦᱮᱱᱟ᱾ ᱢᱤᱥᱮ ᱦᱚ ᱵᱷᱟᱥᱟ ᱡᱩᱫᱤ ᱮᱭᱤᱴ ᱥᱤᱰᱩᱞ ᱧᱟᱢ ᱠᱮᱭᱟ, ᱮᱱᱫᱚ ᱚᱨᱟᱝ ᱪᱤᱛᱤ ᱚᱱᱟ ᱫᱚ ᱚᱞ ᱯᱟᱲᱦᱟᱣ ᱠᱚ ᱦᱚᱵᱟᱜ ᱥᱟᱵᱮᱱ᱾ ᱚᱴᱳᱢᱮᱴᱤᱠ ᱞᱟᱜᱟᱜᱼᱟ᱾ ᱚᱴᱳᱢᱮᱴᱤᱠ ᱞᱟᱜᱟᱜᱼᱟ᱾ ᱮᱥᱩ ᱮᱥᱩ ᱵᱤᱛᱤ ᱢᱟᱱᱰᱚ ᱡᱚᱦᱟᱨ ᱜᱮ᱾ ᱫᱷᱚᱱᱭᱚᱵᱟᱫ, ᱡᱚᱦᱟᱨ ᱜᱮ᱾